ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓕꓽ ꓠꓯꓼ ꓗꓪ ꓚꓳ ꓙꓰꓽ ꓤ ꓠꓻ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓘꓴ ꓞꓳ ꓠꓯꓸꓼ ꓗꓪ ꓢꓴꓸ ꓣꓴ ꓔ ꓟ ꓚꓱꓹ ꓔꓯ ꓐꓯ ꓟꓸ ꓖꓶ ꓡꓯ꓿ ꓢꓴꓸ ꓣꓴ ꓔ ꓟ ꓚꓱꓹ ꓢꓲꓽ ꓫꓬ ꓕꓳ ꓗꓪ ꓐꓯ ꓔ ꓟ ꓖꓳ ꓟ ꓡꓰ ꓟꓽ ꓞꓲ ꓢꓴꓸ ꓣꓴ ꓔ ꓟ ꓡꓳꓹ ꓟ ꓙꓵꓽ ꓗꓪ ꓟ ꓚ ꓟꓲꓽ ꓖꓳ ꓟ ꓡꓰ ꓟꓽ ꓞꓲ ꓘꓴ ꓞꓳ ꓠꓯꓸꓼ ꓗꓪ ꓢꓴꓸ ꓣꓴ ꓔ ꓟ ꓔꓯ ꓮ ꓡꓲ ꓐꓰ ꓘꓳꓹ ꓣꓴˍ ꓟ ꓚꓱꓹ ꓔꓯ ꓐꓯ ꓟꓸ ꓖꓶ ꓡꓯ ꓐꓰ ꓐꓯ ꓔ ꓟ ꓙꓳˍ ꓡꓳ꓿ ꓕꓱ ꓟ ꓔꓯ ꓒꓳꓹ ꓟꓸ ꓖꓶ ꓡꓯ ꓐꓰ ꓠ ꓠꓬꓲ ꓔ ꓡꓳ꓿ ꓥ ꓪ ꓘꓴ ꓞꓳ ꓠꓯꓸꓼ ꓗꓪ ꓢ-ꓗꓷ-ꓟꓯ-ꓓꓴ ꓐꓯ ꓟ ꓣꓱꓽ ꓛꓰ ꓐꓯ ꓟꓶ ꓠꓹ ꓟ ꓔꓯ ꓘꓳꓹ ꓣꓴ ꓠꓹ ꓟ ꓚꓱꓹ ꓫꓵꓽ ꓫꓵꓽ ꓙꓳˍ ꓡꓳ꓿ ꓖꓳ ꓟ ꓔꓯ ꓢ-ꓗꓷ-ꓟꓯ-ꓓꓴ ꓐꓯ ꓟ ꓥ ꓪ꓿ ꓖꓳ ꓟ ꓔꓯ ꓘꓳꓹ ꓣꓴ ꓠꓬ ꓚꓵ ꓚꓵ ꓪꓴ-ꓢ ꓣꓱꓽ ꓛꓰ ꓔꓯ ꓣꓳ ꓐꓯ ꓟꓴ ꓡ ꓓꓴ ꓥꓳ꓿ ꓣꓳ ꓮꓽ ꓙꓵ ꓢꓷꓸ ꓔ ꓟ ꓠꓬ ꓖꓳ ꓓꓱ ꓔꓲꓹ ꓔ ꓟ ꓕꓱ ꓟ ꓠꓬ ꓖꓳ ꓓꓱ ꓔꓲꓹ ꓗꓷ ꓕꓯ ꓚꓱꓹ ꓙ ꓟ ꓣꓱꓽ ꓛꓰ ꓐꓯ ꓟ ꓕꓱ ꓟ ꓔꓯ ꓣꓳ ꓐꓯ ꓟꓶ ꓟ ꓥ ꓡꓳ꓿ ꓖꓳ ꓟ ꓡꓰ ꓐꓰ ꓕꓲ ꓡꓰ ꓝꓴꓲ ꓬꓰ ꓗꓷ ꓠꓬ ꓖꓳ ꓓꓱ ꓔꓲꓹ ꓔ ꓕꓯ ꓐꓯ ꓟꓶ ꓟ ꓚꓱꓹ ꓙ ꓟ ꓣꓱꓽ ꓛꓰ ꓐꓯ ꓟ ꓟꓶ ꓡꓰˍ ꓡꓳ꓾ ꓒꓲꓼ ꓡꓰˍ ꓡꓳ꓿ ꓖꓳ ꓡꓱ ꓥ ꓟꓲ ꓝꓴꓲ ꓣꓴ ꓔ ꓟ ꓔꓯ ꓣꓳ ꓘꓳꓹ ꓣꓴ ꓪ ꓠꓬ ꓝꓮꓲ ꓕꓲ ꓧꓪꓹ ꓐꓯ ꓟꓶˍ ꓡꓳ꓿ ꓖꓳ ꓟ ꓪꓴꓸ ꓠꓬꓲ ꓠꓯ ꓕꓱ ꓡꓰ ꓘꓴ ꓞꓳ ꓗꓪ ꓐꓰ ꓔꓶ ꓔ ꓟ ꓢ-ꓗꓷ-ꓟꓯ-ꓓꓴ ꓐꓯ ꓟ ꓔꓯ ꓘꓳꓹ ꓣꓴ ꓠꓬ ꓚꓵ ꓚꓵ ꓣꓱꓽ ꓛꓰ ꓔꓯ ꓐꓯ ꓟꓶˍ ꓟ ꓚꓱꓹ ꓥ ꓡꓳ꓿ ꓖꓳ ꓟ ꓣꓱꓽ ꓛꓰ ꓔꓯ ꓐꓯ ꓟꓶˍ ꓟ ꓫꓵꓽ ꓫꓵꓽ ꓠꓯꓸꓼ ꓗꓪ ꓝꓴꓲ ꓣꓴ ꓔ ꓟ ꓠꓬ ꓕꓲ ꓟ ꓥ ꓡꓳ꓿ ꓝꓴꓲ ꓣꓴ ꓔ ꓟ ꓚꓱꓹ ꓔꓯ ꓣꓳ ꓛꓳꓽ ꓠꓬꓲ ꓠꓬ ꓕꓱ ꓟ ꓠꓬ ꓢꓲ ꓒꓽ ꓬꓰ-ꓢꓴ ꓡꓰ ꓔꓶ ꓔ ꓟ ꓕꓲ ꓟ ꓥ ꓐꓷ꓿ ꓢꓲ ꓒꓽ ꓬꓰ-ꓢꓴ ꓠꓬ ꓝꓲ ꓓꓴ ꓐꓴ ꓔꓯ ꓝꓴꓲ ꓣꓴ ꓠꓹ ꓟ ꓐꓰ ꓞꓳꓹ ꓠꓹ ꓟ ꓙꓵꓽ ꓪ ꓝꓲ ꓓꓴ ꓐꓴ ꓔꓯ ꓖꓶ ꓔ ꓐꓷ꓿ ꓢꓲ ꓒꓽ ꓬꓰ-ꓢꓴ ꓡꓰ ꓝꓲ ꓓꓴ ꓐꓴ ꓔꓯ ꓐꓯ ꓔ ꓟ ꓠꓬ ꓢꓲꓽ ꓫꓬ ꓟ ꓠꓴ ꓪꓽ ꓟꓶ ꓝꓲ꓾ ꓠꓴ ꓪꓽ ꓡꓰ ꓮꓽ ꓟ ꓔꓯ ꓝꓴꓲ ꓖꓽ ꓖꓶˍ ꓠꓬ ꓬꓲ ꓝꓴꓲ ꓫꓬꓻ ꓡꓰˍ ꓥꓳ꓿ ꓠꓴ ꓪꓽ ꓡꓰ ꓮꓽ ꓟ ꓝꓴꓲ ꓝꓲ ꓔ ꓠꓬ ꓬꓲ ꓝꓴꓲ ꓟꓯꓻ ꓞꓹ ꓥꓳ ꓐꓰ ꓬꓳ-ꓦ ꓕꓶ 20 ꓕꓱ 22 ꓝꓲꓸ ꓗꓪ ꓐꓰ 23 ꓝꓲꓸ ꓗꓪ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓯ ꓢꓲ ꓒꓽ ꓬꓰ-ꓢꓴ ꓡꓰ ꓝꓲ ꓓꓴ ꓐꓴ ꓔꓯ ꓝꓴꓲ ꓣꓴ ꓖꓶ ꓠꓹ ꓟ ꓐꓰ ꓝꓴꓲ ꓝꓲ ꓠꓹ ꓟ ꓙꓵꓽ ꓪ ꓕꓱ ꓡꓱ ꓖꓶ ꓔ ꓟ ꓚꓱꓹ ꓔꓯ ꓣꓳ ꓡꓳꓸ ꓟꓳꓻ ꓪ ꓓꓽ ꓡꓳ꓿ ꓝꓴꓲ ꓣꓴ ꓔ ꓟ ꓐꓯ ꓟ ꓠꓬ ꓙꓲ-ꓢꓴ ꓢꓲ ꓤ ꓐꓴ ꓠꓬ ꓚꓲ ꓛꓬ ꓛꓬ ꓗꓷ ꓟ ꓝꓴꓲ ꓔꓯ ꓔꓱꓹ ꓚꓵˍ ꓟ ꓙꓵꓽ ꓪ ꓐꓯ ꓟꓶ ꓢꓴ ꓪꓴ-ꓢ ꓟꓬꓱꓽ ꓟꓯꓻ ꓢꓴ ꓠꓯꓸꓼ ꓗꓪ ꓝꓴꓲ ꓣꓴ ꓔ ꓟ ꓔꓯ ꓐꓯ ꓠꓲꓹ ꓫꓵˍ ꓟ ꓥ ꓪ꓿ ꓕꓱ ꓕꓲ ꓘꓴꓸ ꓗꓪ ꓔꓱꓹ ꓚꓵˍ ꓟ ꓪꓴ-ꓢ ꓙꓵꓽ ꓪ ꓟꓯꓻ ꓢꓴ ꓐꓯ ꓟ ꓠꓬ ꓮꓸ ꓫꓵ ꓔꓯ ꓐꓯ ꓥ ꓐꓯ ꓠꓬ ꓝꓲ ꓓꓴ ꓐꓴ ꓔꓯ ꓢꓲ ꓒꓽ ꓬꓰ-ꓢꓴ ꓡꓰ ꓙꓵꓽ ꓪ ꓖꓶ ꓔ ꓟ ꓡꓰ ꓐꓰ ꓕꓲ ꓡꓰ ꓝꓲ ꓓꓴ ꓐꓴ ꓡꓰ ꓙꓵꓽ ꓪ ꓖꓶˍ ꓟ ꓔꓯ ꓚꓵ ꓚꓵ ꓑꓯꓹ ꓟꓶ ꓢꓴ ꓔꓯ ꓐꓯ ꓠꓲꓹ ꓫꓵˍ ꓟ ꓥ ꓪ꓿ ꓮ ꓡꓲꓳ ꓐꓯ ꓠꓬ ꓢꓲ ꓒꓽ ꓬꓰ-ꓢꓴ ꓠꓬ ꓝꓲ ꓓꓴ ꓐꓴ ꓔꓯ ꓡꓰ ꓝꓴꓲ ꓣꓴ ꓖꓶ ꓠꓹ ꓟ ꓐꓰ ꓝꓲ ꓞꓹ ꓠꓹ ꓟ ꓙꓵꓽ ꓪ ꓖꓶ ꓔ ꓡꓳ꓿ ꓖꓳ ꓡꓱ ꓢꓲ ꓠꓬꓲ ꓝꓴꓲ ꓣꓴ ꓢꓴ ꓠꓬ ꓚꓲ ꓛꓬ ꓛꓬ ꓗꓷ ꓟ ꓝꓴꓲ ꓪꓴꓸ ꓠꓬꓲ ꓠꓲꓹ ꓟ ꓟꓽ ꓢ ꓟ ꓠꓲꓹ ꓟ ꓫꓸ ꓔ ꓟ ꓖꓳ ꓡꓱ ꓢꓲ ꓠꓬꓲ ꓠꓲꓹ ꓟ ꓒꓳꓹ ꓡꓰˍ ꓟ ꓔꓯ ꓟꓸ ꓔ ꓟ ꓗꓪ ꓐꓰ ꓔꓱꓹ ꓚꓵˍ ꓟ ꓙꓵꓽ ꓪ ꓑꓯꓹ ꓟꓶ ꓢꓴ ꓪꓴ-ꓢ ꓟꓬꓱꓽ ꓟꓯꓻ ꓢꓴ ꓐꓴ ꓡꓯꓼ ꓒꓯꓹ ꓗꓪ ꓐꓰ ꓶꓼ ꓥꓳꓽ ꓙꓱꓽ ꓗꓷˍ ꓟ ꓔꓯ ꓘꓳꓹ ꓣꓴ ꓢꓲ ꓪꓴ-ꓢ ꓠꓯꓸꓼ ꓗꓪ ꓐꓰ ꓝꓴꓲ ꓬꓰ ꓖꓶˍ ꓟ ꓔꓯ ꓑꓯꓹ ꓟꓶ ꓠꓹ ꓟ ꓐꓰ ꓶ ꓥ ꓡꓳ꓿ ꓖꓳ ꓟ ꓝꓴꓲ ꓠꓬ ꓖꓳ ꓓꓱ ꓔꓲꓹ ꓓꓴ ꓗꓸ ꓠꓯꓸ ꓛꓬ ꓗꓷ ꓟ ꓝꓴꓲ ꓔꓯ ꓝꓴꓲ ꓣꓴ ꓔ ꓟ ꓥ ꓡꓳ꓿ ꓕꓱ ꓟ ꓠꓬ ꓧꓳꓹ ꓡꓯꓽ ꓘꓳˍ ꓟ ꓐꓯˍ ꓟ ꓥ ꓡꓳ꓿ ꓮ ꓡꓲꓳ ꓐꓯ ꓠꓬ ꓝꓴꓲ ꓬꓰ ꓗꓷ ꓟ ꓠꓬ ꓪꓴ-ꓢ ꓐꓰ ꓧꓳꓹ ꓡꓯꓽ ꓘꓳˍ ꓟ ꓔꓯ ꓐꓬꓱꓼ ꓡꓰ ꓝꓲˍ ꓟ ꓥ ꓪ꓿ ꓘꓴ ꓜꓲ ꓞꓳ ꓐꓰ ꓧꓳꓹ ꓡꓯꓽ ꓘꓳˍ ꓟ ꓔꓯ ꓐꓬꓱꓼ ꓡꓰ ꓝꓲˍ ꓟ ꓥ ꓪ꓿ ꓘꓴ ꓜꓲ ꓞꓳ ꓐꓯˍ ꓟ ꓠꓬ ꓙꓲ-ꓢꓴ ꓢꓲ ꓤ ꓐꓴ ꓔꓯ ꓐꓯ ꓠꓲꓹ ꓫꓵˍ ꓟ ꓥ ꓪ꓿ ꓖꓳ ꓡꓱ ꓠꓬꓲ ꓝꓴꓲ ꓬꓰˍ ꓟ ꓠꓬ ꓪꓴ-ꓢ ꓐꓰ ꓘꓴ ꓜꓲ ꓞꓳ ꓙꓲ-ꓢꓴ ꓢꓲ ꓤ ꓐꓴˍ ꓐꓰ ꓧꓳꓹ ꓡꓯꓽ ꓘꓳˍ ꓟ ꓟꓽ ꓗꓷ ꓡꓰ ꓐꓬꓱꓼ ꓡꓰˍ ꓟ ꓔꓯ ꓐꓯ ꓠꓲꓹ ꓫꓵˍ ꓟ ꓥ ꓪ꓿ ꓝꓴꓲ ꓣꓴ ꓔ ꓟ ꓠꓬ ꓪꓴ-ꓢ ꓐꓰ ꓙꓲ-ꓢꓴ ꓢꓲ ꓤ ꓐꓴˍ ꓐꓰ ꓝꓮꓲ ꓧꓳꓹ ꓡꓯꓽ ꓘꓳˍ ꓟ ꓑꓯꓹ ꓟꓶ ꓠꓹ ꓟ ꓥ ꓡꓳ꓿ ꓮ ꓡꓲꓳ ꓐꓯ ꓠꓬ ꓛꓬ ꓗꓷ ꓟ ꓝꓴꓲ ꓪꓴꓸ ꓠꓬꓲ ꓠꓲ ꓠꓬꓲꓽ ꓗꓴꓸ ꓚ ꓗꓪ ꓠꓻ ꓓꓴ ꓢꓲꓹ ꓛꓲ ꓕꓱ ꓡꓱ ꓗꓷ ꓡꓰˍ ꓓꓴ ꓟ ꓥ ꓪ꓿ ꓘꓴ ꓞꓳ ꓗꓪ ꓐꓰ ꓔꓶ ꓔ ꓟ ꓘꓹ ꓠ ꓛꓳ ꓚꓱꓹ ꓙꓵꓽ ꓗ ꓐꓯˍ ꓟ 959 ꓗꓪ ꓕꓱ ꓡꓱ ꓐꓳ ꓔ ꓡꓳ꓿ ꓕꓱ ꓡꓱ ꓝꓴꓲ ꓣꓴ ꓖꓶˍ ꓟ ꓠꓬ ꓪꓴ-ꓢ ꓡꓰ ꓙꓽ ꓖꓶ ꓔ ꓟ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓠꓬ ꓐꓹ ꓐ ꓪꓴ-ꓢ ꓐꓰ ꓧꓳꓹ ꓡꓯꓽ ꓘꓳˍ ꓟ ꓗꓷ ꓡꓰ ꓠꓹ ꓟ ꓐꓰ ꓶ ꓡꓯꓼ ꓐꓳ ꓔꓶꓸ ꓓꓴ ꓕꓯꓽ ꓢꓲ ꓗꓪ ꓕꓯꓼ ꓔꓶꓸ ꓫꓵꓻ ꓗꓷ ꓢꓲ ꓣꓳˍ ꓐꓰ ꓪꓴ-ꓢ ꓠꓬꓲꓽ ꓗꓴꓸ ꓚ ꓗꓪ ꓝꓮꓲ ꓧꓳꓹ ꓡꓯꓽ ꓘꓳ ꓠꓹ ꓟ ꓙꓳ ꓠꓹ ꓟ ꓐꓯ ꓟꓴ ꓢꓯꓸ ꓟ ꓠꓬ ꓝꓴꓲ ꓣꓴ ꓖꓶˍ ꓟ ꓚꓱꓹ ꓙ ꓟ ꓣꓱꓽ ꓛꓰ ꓑꓯꓹ ꓟꓶ ꓠꓹ ꓟ ꓪꓴ-ꓢ ꓬꓲ ꓚꓲ ꓛꓬ ꓙꓽ ꓖꓶˍ ꓟ ꓚꓱꓹ ꓥ ꓡꓳ꓿ ꓣꓳ-ꓟ 5 ꓕꓱ 10 ꓝꓲꓸˍ ꓐꓰ 11 ꓝꓲꓸ ꓗꓪ ꓣꓳ ꓠꓬ ꓪꓴ-ꓢ ꓔꓯ ꓛꓴꓽ ꓙꓳ ꓢꓴ ꓬꓲꓻ ꓔꓬ ꓕꓯ ꓡꓰ ꓬꓲ ꓮ ꓐꓲ ꓫꓵꓽˍ ꓟ ꓗꓪ ꓐꓰ ꓣꓳ ꓠꓬ ꓬꓲ ꓮ ꓐꓲ ꓧꓳꓹ ꓡꓰˍ ꓟ ꓟꓶ ꓗꓷ ꓕꓯ ꓠꓽ ꓬꓲ ꓢꓯꓸ ꓔꓬ ꓠꓬꓲ ꓣꓳ ꓠꓬ ꓪ ꓜꓲ ꓚꓱꓹ ꓟꓶˍ ꓥꓳ꓿ ꓝꓮꓲ ꓠꓬ ꓣꓳꓽ ꓔꓯ ꓧꓳꓹ ꓡꓰˍ ꓟ ꓟꓶ ꓝꓲ ꓢꓴ ꓣꓳꓽ ꓢꓲ ꓒꓽ ꓬꓰ-ꓢꓴ ꓙꓲ-ꓢꓴ ꓗꓪ ꓐꓰ ꓣꓳꓽ ꓠꓬ ꓪꓴ-ꓢ ꓠꓯꓸꓼ ꓗꓪ ꓗꓸ ꓛꓲˍ ꓡꓳ ꓐꓰ ꓝꓲ ꓓꓴ ꓒꓳ-ꓡꓳ ꓡꓰ ꓐꓯ ꓔ ꓟ ꓙꓳˍ ꓡꓳ꓿ 2 ꓘꓳ-ꓡꓲ-ꓕꓴ 5 ꓕꓱ 17 ꓝꓲꓸˍ ꓐꓰ 20 ꓝꓲꓸ ꓗꓪ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓠꓬ ꓬꓲ ꓠꓽ ꓡꓽ ꓞꓳ ꓫꓵꓼ ꓒꓬꓱꓼ ꓡ ꓟ ꓥ ꓡꓳ꓿ ꓬꓲ ꓐꓰ ꓬꓲ ꓐꓲꓽ ꓠꓬ ꓗꓳꓹ ꓙꓰꓳ꓿ ꓬꓲ ꓠꓽ ꓮꓽ ꓙꓵ ꓡꓱꓸꓼ ꓬꓲ ꓫꓵꓼ ꓒꓬꓱꓼ ꓡꓺꓳ꓿ ꓕꓱ ꓟ ꓮꓽ ꓙꓵ ꓠꓬ ꓪꓴ-ꓢ ꓡꓰ ꓬꓰˍ ꓟ ꓥ ꓢꓲ ꓬꓲ ꓠꓬ ꓬꓰ-ꓢꓴ ꓙꓲ-ꓢꓴ ꓗꓪ ꓐꓰ ꓣꓳꓽ ꓔꓯ ꓬꓲˍ ꓐꓰ ꓧꓳꓹ ꓡꓰ ꓝꓲ ꓢꓲ ꓠꓬꓲ ꓧꓳꓹ ꓡꓰ ꓝꓲˍ ꓟ ꓟꓬꓱꓽ ꓣꓳꓽ ꓔꓯ ꓡꓯꓼ ꓙꓱ ꓔ ꓡꓳ꓿ ꓪꓴ-ꓢ ꓠꓬ ꓙꓲ-ꓢꓴ ꓠꓯꓸꓼ ꓗꓪ ꓟꓲ ꓠꓯ ꓡꓽ ꓞꓳ ꓔꓯ ꓬꓲˍ ꓐꓰ ꓧꓳꓹ ꓡꓰ ꓝꓲ ꓢꓲ ꓬꓲ ꓪꓽ ꓔꓯ ꓛꓬꓻ ꓖꓴ ꓥꓳꓽ ꓖꓴ ꓗꓽ ꓖꓶ ꓠꓹ ꓟ ꓧꓳꓹ ꓡꓰˍ ꓟ ꓐꓯ ꓘꓶ ꓣꓳꓽ ꓔꓯ ꓡꓯꓼ ꓙꓱ ꓔ ꓡꓳ꓿ ꓖꓳ ꓡꓱ ꓠꓬꓲ ꓪꓴ-ꓢ ꓠꓬ ꓥꓪ ꓠꓴꓽ ꓗꓪ ꓐꓰ ꓠꓴ ꓪꓽ ꓔꓯ ꓘꓶꓸ ꓖꓶˍ ꓟ ꓡꓰ ꓐꓰ ꓥꓪ ꓠꓴꓽ ꓠꓬ ꓙꓲ-ꓢꓴ ꓬꓲ ꓗꓴꓷꓼ ꓝꓲ ꓓꓴ ꓥ ꓢꓲ ꓙꓲ-ꓢꓴ ꓐꓱ ꓶ ꓠꓴ ꓪꓽ ꓔꓯ ꓓꓰꓽ ꓠꓬꓲ ꓪꓴ-ꓢ ꓐꓰ ꓧꓳꓹ ꓡꓰ ꓦ꓿ ꓣꓳꓽ ꓔꓯ ꓙꓲ-ꓢꓴ ꓠꓯꓸꓼ ꓗꓪ ꓪꓴ-ꓢ ꓬꓲ ꓙꓲ ꓫꓬꓹ ꓟ ꓒꓬꓱꓼ ꓡ ꓝꓲ ꓠꓹ ꓟ ꓪꓴ-ꓢ ꓡꓰ ꓝꓴꓲ ꓟꓽ ꓙꓳ ꓢꓴ ꓬꓰ-ꓢꓴ ꓔꓯ ꓣꓳꓽ ꓐꓱ ꓶ ꓝꓴꓲ ꓒꓬꓱꓼ ꓡ ꓝꓲꓳ ꓐꓰ ꓐꓳ ꓔ ꓡꓳ꓿ ꓬꓲ-ꓩꓴ-ꓢꓳ 2 ꓕꓱ 14 ꓝꓲꓸ ꓗꓪ ꓐꓰ 16 ꓝꓲꓸ꓿ ꓮ ꓡꓲꓳ ꓐꓯ ꓠꓬ ꓬꓲ ꓠꓽ ꓣꓳꓽ ꓧꓳꓹ ꓡꓯꓽ ꓘꓳ ꓓꓴ ꓢꓲ ꓡꓲ ꓟ ꓥ ꓢꓲ ꓣꓳꓽ ꓠꓬꓲꓽ ꓫꓵꓽ ꓟ ꓔꓯ ꓕꓲ ꓫꓵꓽ ꓡꓰ ꓒꓬꓱꓼ ꓡꓰ ꓝꓲ ꓢꓲ ꓠꓬꓲ ꓣꓳꓽ ꓠꓬꓲꓽ ꓗꓴꓸ ꓚ ꓗꓪ ꓛꓴꓽ ꓔ ꓟ ꓛꓴꓽ ꓙꓳ ꓡꓯꓽ ꓘꓳ ꓝꓲˍ ꓟ ꓫꓬꓻ ꓔꓯ ꓒꓬꓹ ꓩꓴ ꓗꓷꓳ꓿ ꓝꓮꓲ ꓣꓳꓽ ꓛꓴꓽ ꓙꓳ ꓡꓯꓽ ꓘꓳˍ ꓟ ꓔꓯ ꓠꓬ ꓬꓲ ꓖꓳ ꓓꓱ ꓗꓪ ꓐꓰ ꓟꓽ ꓙꓳ ꓗꓷ ꓡꓰ ꓝꓲ ꓢꓲ ꓕꓵꓼ ꓪꓽˍ ꓐꓰ ꓙꓲꓽ ꓚꓱꓹ ꓙꓳˍ ꓟ ꓙꓲꓽ ꓗ ꓔꓯˍ ꓟꓲ ꓒꓬꓹ ꓩꓴ ꓗꓷꓳ꓿ ꓕꓱ ꓟ ꓠꓬ ꓙꓲ-ꓢꓴ ꓡꓰ ꓞꓳ ꓫꓵꓽ ꓕꓱ ꓠꓬꓲꓽ ꓫꓵꓽ ꓗꓪ ꓐꓰ ꓚꓲꓸ ꓛꓬ ꓠꓯꓸꓼ ꓗꓪ ꓞꓳ ꓤ ꓬꓲ ꓫꓵꓼ ꓕꓲ ꓫꓵꓽ ꓚꓰꓼ ꓓꓳ ꓡ ꓢꓲ ꓧꓳꓹ ꓡꓯꓽ ꓘꓳ ꓡꓰ ꓝꓲ ꓠꓹ ꓟ ꓥ ꓡꓳ꓿ ꓗꓳ-ꓡꓳ-ꓫꓲ 1 ꓕꓱ 19 ꓝꓲꓸ ꓗꓪ ꓐꓰ 22 ꓝꓲꓸ꓿ ꓘꓴ ꓜꓲ ꓞꓳ ꓠꓬ ꓬꓲ ꓖꓳ ꓓꓱ ꓥ ꓢꓲ ꓬꓲ ꓠꓬ ꓘꓴ ꓜꓲ ꓞꓳ ꓬꓲ ꓪꓴꓸ ꓓꓵ ꓥ ꓡꓳ꓿ ꓝꓮꓲ ꓬꓲ ꓠꓬ ꓙꓳˍ ꓟ ꓥ ꓔ ꓑꓳꓸ ꓗꓪ ꓓꓽ ꓪꓴꓸ ꓒꓬꓱꓼ ꓡ ꓠꓹ ꓟ ꓫꓵꓻ ꓗꓪ ꓐꓰ ꓢꓯꓸ ޔꯦꓼ ꓡ ꓗꓷ ꓢꓴ ꓬꓲ ꓪꓴꓸ ꓕꓲ ꓣꓳ ꓟ ꓥ ꓡꓳ꓿ ꓮ ꓡꓲꓳ ꓐꓯ ꓠꓬ ꓪꓴ-ꓢ ꓐꓲ ꓞꓹ ꓟ ꓮꓽ ꓙꓵ ꓙꓲ-ꓢꓴ ꓠꓯꓸꓼ ꓗꓪ ꓔꓯ ꓠꓹ ꓟ ꓐꓹ ꓐ ꓪꓴ-ꓢ ꓠꓲꓹ ꓒꓴˍ ꓡꓳ꓿ ꓪꓴ-ꓢ ꓠꓬ ꓙꓲ-ꓢꓴ ꓗꓪ ꓐꓰ ꓙꓳˍ ꓟ ꓥ ꓔ ꓑꓳꓸ ꓔꓯ ꓬꓲ ꓚꓲꓸ ꓛꓬ ꓐꓰ ꓧꓳꓹ ꓡꓰ ꓝꓲꓳ꓿ ꓟꓲ ꓠꓯ ꓕꓯꓽ ꓢꓲ ꓗꓪ ꓟ ꓥ ꓟꓲ ꓟꓴꓽ ꓗꓪ ꓕꓯꓽ ꓢꓲ ꓗꓪ ꓟ ꓥ ꓟꓲ ꓙꓳˍ ꓟ ꓥ ꓔ ꓑꓳꓸ ꓔꓯ ꓡꓲ ꓐꓳ ꓔꓶꓸ ꓓꓴ ꓗꓪ ꓧꓳꓸ ꓡꓰˍ ꓟ ꓬꓰ-ꓢꓴ ꓫꓵꓽ ꓗꓪ ꓐꓰ ꓪꓴ-ꓢ ꓬꓲ ꓚꓲꓸ ꓛꓬ ꓐꓰ ꓧꓳꓹ ꓡꓰ ꓝꓲꓳ꓿ ꓧꓶꓸ ꓕꓯ ꓠꓴ ꓪꓽ ꓠꓬ ꓥꓶˍ ꓟ ꓟꓬꓱꓽ ꓬꓰˍ ꓟ ꓗꓪ ꓐꓰ ꓪꓴ-ꓢ ꓐꓰ ꓗꓳꓹ ꓞꓹ ꓢꓲ ꓠꓴ ꓪꓽ ꓙꓽ ꓠꓲꓹ ꓗꓪ ꓬꓲˍ ꓐꓰ ꓛꓴꓽ ꓙꓳ ꓢꓴ ꓬꓰ ꓗꓷˍ ꓟꓲ ꓮ ꓟꓶ ꓠꓽ ꓬꓰ-ꓢꓴ ꓫꓵꓻ ꓗꓷˍ ꓟ ꓗꓪ ꓐꓰ ꓠꓴ ꓪꓽ ꓔꓯ ꓧꓳꓹ ꓡꓰ ꓝꓲꓳ꓿ ꓕꓱ ꓟ ꓠꓬ ꓠꓴ ꓪꓽ ꓔꓯ ꓢꓲꓽ ꓫꓬ ꓟꓶ ꓡꓰ ꓝꓲ ꓢꓲ ꓐꓲ ꓖꓴˍ ꓐꓰ ꓕꓼ ꓓꓴ ꓟꓽ ꓙꓳ ꓙꓳ ꓪꓴ-ꓢ ꓟꓲꓽ ꓙꓬ ꓗꓪ ꓧꓳꓽ ꓛꓲ ꓬꓰ ꓠꓹ ꓟ ꓥ ꓡꓳ꓿ ꓧꓳꓽ ꓛꓲ ꓬꓰ ꓠꓹ ꓟ ꓥ ꓡꓳ ꓐꓰ ꓐꓯ ꓔ ꓡꓳ꓿ ꓟꓸ ꓟꓲ ꓐꓯ ꓔꓲ ꓕꓲ ꓗꓪ ꓠꓽ ꓢꓲ ꓓꓴ ꓠꓬꓲ ꓛꓲ ꓡ ꓟ ꓕꓲ ꓫꓵꓽ ꓠꓽ ꓗꓪ ꓝꓸ ꓢꓲ ꓐꓯ ꓟꓸ ꓖꓶ ꓓꓴ ꓥꓳ꓿